ꓮꓽ ꓙꓵ ꓢꓴ ꓧꓪ ꓧꓪ ꓠꓬꓲ ꓠꓬꓲ ꓟ ꓓꓳ ꓔꓯ ꓮ ꓣꓱ ꓡꓰ ꓢꓴ ꓗꓹ ꓐꓰ ꓐꓯ ꓐꓶ ꓩꓴ ꓡ ꓥꓳ꓿ ꓓꓳ ꓫꓵ ꓕꓲ ꓠꓬ ꓟꓬ ꓟ ꓗꓴꓷꓼ ꓐꓱ ꓶ ꓓꓴ ꓙꓽ ꓢꓲ ꓪꓽ ꓘꓴ ꓖꓶ ꓡꓳ ꓐꓰ ꓗ-ꓓꓲ-ꓠꓯ ꓪꓲ-ꓢꓯꓼ ꓠꓲ-ꓗꓳ-ꓡꓲ ꓕꓳ ꓶ ꓐꓳ ꓦ ꓩꓴ ꓡ ꓟ ꓓꓳ꓿ ꓓꓳ ꓫꓵ ꓠꓬꓲ ꓠꓬ ꓔꓲ ꓒ ꓓꓽ ꓙꓳ ꓢꓳ ꓬꓳ ꓦ ꓔꓯ ꓚꓬꓲ ꓔꓳ ꓢ ꓢꓲ ꓠꓽ ꓗꓪ ꓐꓰ ꓘꓴ ꓜꓲ ꓞꓳ ꓢꓲ ꓤ ꓐꓴ ꓡꓰ ꓠꓲꓹ ꓡꓱ ꓡꓱ ꓐꓰ ꓘꓳ ꓣꓴ ꓟ ꓓꓳ꓿ ꓓꓳ ꓫꓵ ꓢ ꓠꓬ ꓘꓵꓽ-ꓢꓲ-ꓟꓷ ꓦꓲ ꓠꓬꓲ ꓗꓴ ꓗꓪ ꓟꓸ-ꓓ-ꓡꓰ ꓔꓲ ꓒ ꓓꓽ ꓢ ꓢꓲ ꓠꓽ ꓗꓪ ꓛꓳ ꓠꓹ ꓟ ꓚꓱꓹ ꓔꓯ ꓔꓲ ꓒ ꓓꓽ ꓟꓽ-ꓗꓴ ꓔꓲ ꓪꓴꓸ ꓡꓰ ꓐꓰ ꓑꓶ ꓟ ꓓꓳ꓿ ꓓꓳ ꓫꓵ ꓕꓲ ꓔꓯ ꓚ ꓢꓲ ꓐꓰ ꓐꓶ ꓩꓴ ꓡ ꓥꓳ꓿ ꓟꓬ ꓟ ꓗꓴꓷꓼ ꓐꓱ ꓶ ꓓꓴ ꓙꓽ ꓢꓲ ꓪꓽ ꓘꓴ ꓙ ꓔꓬ ꓡꓳ ꓐꓰ 2022 ꓘꓳ ꓠꓬꓲ ꓧꓪ ꓕꓲ ꓧꓪ ꓗꓪ ꓙꓲ ꓢꓲ ꓓꓴ ꓟꓽ ꓛꓲ ꓢꓲ ꓔꓯ ꓗ-ꓓꓲ-ꓠꓯ ꓪꓲ-ꓢꓯꓼ ꓠꓲ-ꓗꓳ-ꓡꓲ ꓗ-ꓓꓲ-ꓠꓯ ꓛꓬ-ꓢꓲ ꓐꓳ ꓔꓯ ꓕꓳ ꓶ ꓐꓳ ꓦ ꓩꓴ ꓡ ꓟ ꓥꓳ꓿ ꓠꓲꓹ ꓠꓴ ꓟ ꓗ-ꓓꓲ-ꓠꓯ ꓛꓬ-ꓢꓲ ꓐꓳ ꓐꓰ ꓟꓬ ꓟ ꓗꓪ ꓔꓬ ꓟ ꓘꓴ ꓜꓲ ꓞꓳ ꓢꓲ ꓤ ꓐꓴ ꓔꓲ ꓒ ꓓꓽ ꓐꓴ ꓔꓲ ꓒ ꓐꓴ ꓔꓯ ꓲ-ꓖ-ꓡꓯ ꓐꓰ ꓪꓰ ꓔꓲ ꓒ ꓓꓽ ꓣꓳ ꓗꓪ ꓐꓰ ꓡꓯꓼ ꓒꓰ ꓢ ꓩꓴ ꓡ ꓡꓳ꓿ ꓟꓬ ꓟ ꓑ ꓫꓵ ꓐꓴ ꓔꓳꓹ ꓜꓳꓽ ꓟ ꓫꓸ ꓓꓴ ꓔꓯ 2022 ꓘꓳ ꓠꓬꓲ ꓧꓪ ꓕꓲ ꓧꓪ ꓟ ꓗꓪ ꓙꓲ ꓢꓲ ꓓꓴ ꓙꓲ ꓗꓪ ꓥꓪ ꓠꓴ ꓠꓲꓹ ꓟ ꓗꓪ ꓐꓰ ꓪꓽ ꓘꓴ ꓙ ꓠꓹ ꓟ ꓥꓳ꓿ ꓢꓲ ꓡꓯ ꓗꓸ ꓛꓲ ꓓꓴ ꓖꓶ ꓢꓴ ꓪ ꓔꓲ ꓠꓬ ꓣꓳ ꓮꓽ ꓙꓵ ꓠꓲꓹ ꓟ ꓠꓯꓸꓼ ꓗꓪ ꓔꓬ ꓝꓲ ꓐꓰ ꓪꓽ ꓘꓴ ꓙ ꓟ ꓕꓳ ꓶ ꓦ ꓩꓴ ꓡ ꓟ ꓥꓳ꓿ ꓓꓳ ꓫꓵ ꓠꓬꓲ ꓔꓯ ꓚ ꓢꓲ ꓐꓰ ꓐꓴ ꓩꓴ ꓡ ꓥꓳ꓿ ꓔꓲ ꓒ ꓓꓽ ꓙꓳ ꓬꓳ ꓦ ꓠꓬ 2022 ꓘꓳ 11 ꓦ 24 ꓠꓬꓲ ꓟꓶ ꓘꓶ ꓡꓲ ꓙꓵ 20 ꓶ ꓕꓯ ꓚꓬꓲ ꓔꓳ ꓗꓪ ꓛꓲ ꓬꓲ ꓟ ꓥꓳ꓿ ꓘꓴ ꓜꓲ ꓞꓳ ꓢꓲ ꓤ ꓐꓴ ꓡꓰ ꓚꓬꓲ ꓔꓳ ꓪꓽ ꓘꓴ ꓦꓲ ꓗꓪ ꓜꓲ ꓢꓲ ꓘꓳ ꓣꓴ ꓡ ꓟ ꓥꓳ꓿ ꓚꓬꓲ ꓔꓳ ꓢ ꓢꓲ ꓠꓽ ꓐꓱ ꓶ ꓬꓲ ꓜꓶ ꓔꓯ ꓡꓰ ꓚꓱ ꓦ ꓟ ꓬꓲ ꓗꓹ ꓫꓵ ꓗꓪ ꓡ ꓟ ꓐꓰ ꓕꓱ ꓡꓱ ꓟ ꓓꓴ ꓙ ꓔꓬ ꓦꓲ ꓗꓪ ꓡ ꓡ ꓪ ꓡꓰ ꓓꓴ ꓙ ꓡꓳ ꓐꓰ ꓔꓬ ꓗ ꓫꓸ ꓪ ꓔꓯ ꓥ ꓟꓲ ꓚ ꓝꓲ ꓢꓲ ꓟꓬꓱꓽ ꓟꓰ ꓓꓴ ꓥꓳ ꓐꓰ ꓔꓲ ꓒ ꓓꓽ ꓡꓰ ꓐꓰ ꓔ ꓡꓳ꓿ ꓔꓲ ꓒ ꓓꓽ ꓔꓯ ꓘꓳ ꓣꓴ ꓡ ꓢꓴ ꓘꓴ ꓜꓲ ꓞꓳ ꓢꓲ ꓤ ꓐꓴ ꓥ ꓟꓲ ꓗꓹ ꓛꓲ ꓛꓲ ꓡꓰ ꓘꓳ ꓣꓴ ꓡ ꓢꓲ ꓔꓲ ꓒ ꓓꓽ ꓧꓪ ꓖꓳ ꓓꓱ ꓔꓬ ꓢ ꓢꓲ ꓜꓳꓽ ꓫꓵ ꓟꓬ ꓫꓵ ꓝꓲ ꓐꓰ ꓗꓪ ꓘꓴ ꓘꓶꓽ ꓐꓰ ꓠꓲꓹ ꓡꓱꓼ ꓡꓱ ꓘꓳ ꓣꓴ ꓟ ꓥꓳ꓿ ꓔꓲ ꓒ ꓓꓽ ꓙꓲ ꓪꓽ ꓖꓶ ꓟ ꓐꓯ ꓔꓯ 12 ꓦ 14 ꓠꓬꓲ ꓠꓯꓼ ꓦꓲ ꓙꓵꓹ ꓕꓯ ꓬꓰ ꓓꓴ ꓥꓳ ꓐꓰ ꓢꓶ ꓪ ꓡꓳ꓿ ꓓꓳ ꓫꓵ ꓢ ꓔꓯ ꓚ ꓢꓲ ꓐꓰ ꓐꓴ ꓩꓴ ꓡ ꓥꓳ꓿ ꓟꓸ-ꓓ-ꓡꓰ ꓔꓲ ꓒ ꓓꓽ ꓙꓲ ꓔꓶ ꓗꓪ ꓔꓲ ꓒ ꓓꓽ ꓟꓽ-ꓘꓴ ꓔꓲ ꓪꓴꓸ ꓡꓰ ꓘꓴ ꓜꓲ ꓞꓳ ꓢꓲ ꓤ ꓐꓴ ꓔꓯ ꓛꓳ ꓠꓹ ꓟ ꓚꓱꓹ ꓐꓰ ꓑꓶ ꓗꓷꓳ꓿ ꓔꓲ ꓒ ꓓꓽ ꓡꓰ ꓬꓲ ꓡꓰ ꓐꓰ ꓑꓶ ꓟ ꓗꓪ ꓘꓴ ꓜꓲ ꓞꓳ ꓢꓲ ꓤ ꓐꓴ ꓗꓳ ꓓꓱ ꓗꓸ ꓛꓲ ꓟ ꓡꓰ ꓟꓽ ꓞꓲ ꓣꓳ ꓠꓲꓹ ꓟ ꓔꓯ ꓙ ꓖꓶ ꓠꓹ ꓟ ꓝꓲ ꓣꓳ ꓠꓹ ꓟ ꓟꓲ ꓢ ꓪꓽ ꓘꓴ ꓟ ꓗꓪ ꓐ ꓠꓹ ꓟ ꓢꓲ ꓫꓬ ꓕꓳ ꓶ ꓠꓹ ꓟ ꓢꓲ ꓡꓲ ꓐꓰ ꓪꓽ ꓘꓴ ꓠꓹ ꓟ ꓣꓳ ꓢꓲ ꓣꓲ ꓠꓹ ꓟ ꓣꓱꓽ ꓬꓯꓼ ꓢꓴ ꓔꓯ ꓬꓲ ꓙ ꓠꓹ ꓟ ꓢꓯꓼ ꓖꓶ ꓟ ꓥꓳ꓿ ꓙꓲ-ꓢꓴ ꓢꓲ ꓤ ꓦꓵꓻ ꓡ ꓟ ꓦꓰꓼ ꓠꓬꓲ ꓔꓯ ꓡꓳꓸ ꓔꓬ ꓟ ꓡꓰ ꓐꓰ ꓘꓵꓽ-ꓢꓲ-ꓟꓷ ꓠꓳ-ꓪꓰ-ꓠ ꓔꓯ ꓥ ꓟꓲ 12 ꓦ 17 ꓠꓬꓲ ꓕꓯ ꓬꓰ ꓠꓹ ꓟ ꓘꓵꓽ-ꓢꓲ-ꓟꓷ ꓟꓴ ꓗꓪ ꓟꓽ ꓗꓪ ꓚꓳ ꓠꓹ ꓟ ꓗꓹ ꓛꓲ ꓟ ꓑꓮꓲ ꓔꓯ ꓜꓽ ꓟꓳꓻ ꓠꓹ ꓟ ꓘꓵꓽ-ꓢꓲ-ꓟꓷ ꓙꓲ ꓗꓪ ꓕꓲ ꓦꓲ ꓡ ꓢꓳ ꓐꓯ ꓐꓰ ꓜꓽ ꓠꓬꓲ ꓓꓳ ꓠꓬꓲ ꓗꓹ ꓛꓲ ꓠꓬꓲ ꓬꓰˍ ꓟ ꓞꓳ ꓙꓱꓽ ꓔꓯ ꓢꓳ-ꓫꓬ-ꓟꓲ-ꓓꓲ-ꓬ ꓗꓪ ꓟꓽ ꓚꓰ ꓠꓹ ꓟ ꓪꓽ ꓘꓴ ꓦꓲ ꓔꓯ ꓟꓽ ꓐꓲ ꓫꓴ ꓠꓹ ꓟ ꓔꓲ ꓒ ꓐꓴ ꓔꓲ ꓟ ꓐꓴ ꓘꓴ ꓜꓲ ꓞꓳ ꓢꓲ ꓤ ꓐꓴ ꓔꓯ ꓐꓰ ꓔ ꓡꓳ꓿ ꓕꓱ ꓟ ꓠꓬ ꓗꓴꓷꓼ ꓫꓵꓽ ꓪꓴ ꓑꓶꓸ ꓓꓴ ꓔꓬ ꓦꓲ ꓐꓬ ꓡꓰ ꓢꓴ ꓘꓰꓻ ꓐꓬ ꓔꓬ ꓢꓴ ꓑ ꓫꓵꓽ ꓐꓴ ꓐꓰ ꓕꓲ ꓪꓺꓼ ꓔꓬ ꓟ ꓔꓯ ꓟꓽ ꓖꓶ ꓟꓽ ꓥꓳ ꓐꓰ ꓐꓯˍ ꓡꓳ꓿ ꓠꓻ ꓡꓳ ꓘꓳ ꓣꓴ ꓢ ꓛꓲ ꓔꓯ ꓮ ꓘꓶ ꓫꓸ ꓟꓳ꓿ ꓥꓪ ꓠꓬ ꓢꓲ-ꓢꓲ-ꓡꓲ-ꓬ ꓮ ꓓꓴ ꓥ ꓡꓳ꓿